ꓮꓽ ꓙꓵ ꓢꓴ ꓧꓪ ꓧꓪ ꓠꓬꓲꓸ ꓠꓬꓲ ꓪꓴ-ꓢ ꓐꓯ ꓘꓶꓽ ꓔꓯ ꓝꓮꓲ ꓕꓲ ꓧꓪꓹ ꓠ ꓠꓹ ꓓꓴ ꓬꓰ ꓡꓯ꓿ ꓡꓴꓽ ꓘꓹ ꓕꓶ 14 ꓕꓱ 26 ꓝꓲˍ ꓐꓰ 27 ꓝꓲ ꓗꓪ ꓮꓽ ꓟ ꓥ ꓟꓲ ꓥꓪ ꓔꓯ ꓡ ꓠꓬ ꓚꓲ ꓛꓬ ꓮꓽ ꓐꓽ ꓮ ꓟ ꓐꓰ ꓤ ꓟꓶ ꓤ ꓠꓱ ꓐꓰ ꓬꓲꓼ ꓤ ꓠꓬꓲ ꓤ ꓐꓰ ꓮꓸ ꓝꓲ ꓠꓬꓲ ꓟ ꓐꓰ ꓝꓮꓲ ꓚꓲ ꓛꓬ ꓢꓯꓼ ꓟꓬ ꓔꓯˍ ꓟꓲ ꓟꓽ ꓠꓲꓹ ꓜꓳ ꓕꓯ ꓠꓽ ꓥꓪ ꓛꓳꓽ ꓒꓯꓹ ꓬꓰ ꓟꓽ ꓒꓬꓱꓼ ꓡ꓿ 27 ꓝꓲ ꓮꓽ ꓟ ꓥ ꓟꓲ ꓚꓲ ꓛꓬ ꓡꓯꓼ ꓐꓳ ꓔꓶꓸ ꓓꓴ ꓟꓽ ꓑꓱꓸ ꓔ ꓢꓷ ꓥꓪ ꓔꓯ ꓟꓽ ꓛꓳ ꓠꓬ ꓥꓪ ꓛꓳꓽ ꓒꓯꓹ ꓬꓰ ꓟꓽ ꓒꓬꓱꓼ ꓡ꓿ ꓣꓳ ꓓꓵꓽ ꓙꓽ ꓠꓬꓲ ꓓꓴ ꓬꓰ ꓡꓯ꓿ ꓕꓱ ꓡꓱ ꓪꓴ-ꓢ ꓟꓬꓱꓽ ꓟꓯꓻ ꓠꓹ ꓟ ꓐꓱ ꓣꓳ ꓐꓹ ꓐ ꓟꓹ ꓟ ꓣꓳ ꓦꓲ ꓢꓲ ꓟ ꓣꓳ ꓤ ꓠꓱ ꓣꓳ ꓬꓲꓼ ꓤ ꓠꓬꓲ ꓤ ꓮꓸ ꓝꓲ ꓠꓬꓲ ꓟ ꓐꓴ ꓔꓯ ꓠꓲꓹ ꓜꓳ ꓠꓬꓲ ꓓ ꓥ ꓐꓯ ꓕꓽ ꓠꓽ ꓠꓲ ꓜꓳꓽˍ ꓟꓽ ꓜꓳꓽˍ ꓣꓳ ꓓꓵꓽ ꓙꓽ ꓠꓬꓲ ꓓꓴ ꓬꓰ ꓡꓯ꓿ ꓖꓳ ꓟ ꓡꓰ ꓟꓽ ꓞꓲ ꓚꓲ ꓛꓬ ꓔꓲ ꓥ ꓟꓲ ꓠꓲꓹ ꓜꓳ ꓠꓬꓲ ꓓ ꓥ ꓐꓰ ꓕꓱ ꓡꓰ ꓢꓲ ꓒꓽ ꓬꓰ-ꓢꓴ ꓡꓰ ꓐꓯ ꓟ ꓠꓬ ꓜꓳꓽˍ ꓟꓽ ꓜꓳꓽˍ ꓣꓳ ꓓꓵꓽ ꓙꓽ ꓠꓬꓲ ꓓꓴ ꓬꓰ ꓡꓯ꓿ ꓕꓱ ꓕꓲ ꓗꓴꓸ ꓗꓪ ꓢꓲ ꓒꓽ ꓬꓰ-ꓢꓴ ꓮ ꓡꓲ ꓔ ꓠꓲ ꓠꓲꓹ ꓜꓳ ꓠꓬꓲ ꓓ ꓐꓯ ꓟ ꓫꓸ ꓪ ꓘꓶꓽ ꓔꓯ ꓜꓳꓽˍ ꓥ꓿ ꓕꓱ ꓟ ꓠꓬ ꓬꓲ-ꓢꓷ-ꓡꓰ ꓡ ꓞꓳ ꓐꓴ ꓫꓸ ꓕꓱ ꓟ ꓫꓸ ꓪ ꓘꓶꓽ ꓕꓲ ꓘꓶꓽ ꓥ ꓐꓷ꓿ ꓕꓱ ꓕꓲ ꓘꓴꓸ ꓗꓪ ꓠꓲꓹ ꓜꓳ ꓠꓬꓲ ꓓ ꓐꓯ ꓟ ꓫꓸ ꓪ ꓘꓶꓽ ꓠꓬ ꓝꓸ ꓡꓰ ꓧꓳ ꓓꓴ ꓮꓽ ꓘꓶꓸ ꓕꓽ ꓬꓰ꓿ ꓐꓹ ꓐ ꓟꓹ ꓟ ꓐꓱ ꓶ ꓦꓲ ꓢꓲ ꓟ ꓦꓲ ꓢꓲ ꓒꓽ ꓐꓱ ꓶ ꓤ ꓠꓱ ꓐꓴ ꓐꓱ ꓶ ꓬꓲꓼ ꓤ ꓠꓬꓲ ꓤ ꓐꓱ ꓶ ꓮꓸ ꓝꓲ ꓠꓬꓲ ꓟ ꓐꓱ ꓶ ꓮꓽ ꓘꓶꓸ ꓠꓲꓹ ꓟ ꓕꓽ ꓟꓬꓽ ꓕꓽ ꓓꓵꓽ ꓙꓽ ꓪꓴ-ꓢ ꓐꓱ ꓶ ꓟꓬꓽ ꓠꓬꓲ ꓓꓵꓽ ꓙꓽ ꓠꓬꓲ ꓓ ꓥ ꓐꓰ ꓕꓱ ꓡꓰ ꓐꓯ ꓟ ꓥ ꓐꓷ꓿ ꓖꓳ ꓟ ꓡꓰ ꓟꓽ ꓞꓲ ꓚꓲ ꓛꓬ ꓔꓯ ꓠꓲꓹ ꓜꓳ ꓠꓬꓲ ꓓ ꓐꓯ ꓠꓬ ꓚꓲ ꓛꓬ ꓠꓲꓹ ꓫꓵˍ ꓟ ꓓꓯꓽ ꓢꓲ ꓪꓴ-ꓢ ꓠꓲꓹ ꓡꓶꓽ ꓔꓯ ꓟꓬꓽ ꓠꓬꓲ ꓬꓰ ꓠꓬꓲ ꓓ ꓥ꓿ ꓚꓲ ꓛꓬ ꓠꓲꓹ ꓫꓵˍ ꓟ ꓔꓯ ꓠꓬ ꓛꓬꓻ ꓦꓲ ꓠꓬꓲ ꓓ ꓥ ꓐꓰ ꓕꓱ ꓡꓰ ꓢꓲ ꓒꓽ ꓬꓰ-ꓢꓴ ꓡꓰ ꓐꓯ ꓠꓲꓹ ꓫꓵˍ ꓟ ꓥ ꓡꓳ꓿ ꓕꓱ ꓕꓲ ꓗꓴꓸ ꓗꓪ ꓠꓲꓹ ꓜꓳˍ ꓐꓯˍ ꓟ ꓫꓸ ꓪ ꓘꓶꓽ ꓠꓬ ꓪꓴ-ꓢ ꓔꓯ ꓟꓬꓽ ꓠꓬꓲ ꓬꓲ ꓙꓲꓹ ꓖꓶ ꓪꓴ-ꓢ ꓐꓱ ꓶ ꓟꓬꓽ ꓠꓬꓲ ꓬꓰ ꓐꓰ ꓕꓱ ꓡꓰ ꓢꓲ ꓒꓽ ꓬꓰ-ꓢꓴ ꓡꓰ ꓐꓯ ꓠꓲꓹ ꓫꓵˍ ꓟ ꓥ ꓡꓳ꓿ ꓚꓵ ꓚꓵ ꓣꓳ ꓐꓹ ꓐ ꓟꓹ ꓟ ꓔꓯ ꓦꓲ ꓢꓲ ꓟ ꓔꓯ ꓤ ꓠꓱ ꓐꓴ ꓔꓯ ꓮꓸ ꓝꓲ ꓠꓬꓲ ꓟ ꓐꓴ ꓔꓯ ꓬꓲꓼ ꓤ ꓠꓬꓲ ꓤ ꓐꓴ ꓔꓯ ꓠꓲꓹ ꓜꓳ ꓠꓹ ꓟ ꓐꓯ ꓠꓲꓹ ꓫꓵˍ ꓟ ꓠꓽ ꓟꓽ ꓥ ꓐꓷ꓿ ꓪꓴ-ꓢ ꓔꓯ ꓢꓲ ꓟꓬꓽ ꓠꓬꓲ ꓬꓲ ꓙꓲꓹ ꓖꓶ ꓠꓬꓲ ꓓ ꓟ ꓐꓯ ꓠꓲꓹ ꓫꓵˍ ꓟ ꓥ ꓡꓳ꓿ ꓮ ꓡꓲ ꓔ ꓠꓲ ꓢꓲ ꓒꓽ ꓬꓰ-ꓢꓴ ꓕꓱ ꓡꓰ ꓐꓯ ꓠꓲꓹ ꓫꓵˍ ꓥ꓿ ꓝꓲ ꓓꓴ ꓒꓳ-ꓡꓳ ꓥ ꓟꓲ ꓕꓱ ꓡꓰ ꓐꓯ ꓔ ꓟ ꓙꓳ ꓐꓷ꓿ 1 ꓘꓳ-ꓡꓱ-ꓕꓴ ꓕꓳ ꓶ 17 ꓕꓱ 32 ꓝꓲꓸ ꓗꓪ ꓐꓰ 34 ꓝꓲꓸ ꓗꓪ ꓛꓲ ꓮ ꓡꓲ ꓐꓯ ꓔ ꓥ ꓐꓯˍ ꓟ ꓔꓯ ꓣꓳ ꓛꓳꓽ ꓠꓬꓲ ꓡꓯ꓿ 32 ꓝꓲꓸ ꓗꓪ ꓟꓽ ꓚꓱ ꓔ ꓟ ꓞꓳ ꓑꓸ ꓤ ꓠꓬ ꓢꓲ ꓒꓽ ꓔꓯ ꓮ ꓡꓲ ꓐꓰ ꓠꓲꓹ ꓒꓴ ꓡꓰ ꓝꓲ ꓠꓹ ꓟ ꓢꓲ ꓒꓽ ꓫꓵꓽ ꓪꓴ ꓔꓯ ꓠꓲꓹ ꓥꓪ ꓡꓳ꓿ ꓦꓲ ꓢꓲ ꓟ ꓟꓽ ꓣꓳ ꓦ ꓟ ꓤ ꓑꓸ ꓤ ꓠꓽ ꓠꓲ ꓪꓴ-ꓢ ꓐꓱ ꓶ ꓟꓬꓽ ꓠꓬꓲ ꓠꓲꓹ ꓒꓴˍ ꓟ ꓠꓲꓹ ꓥꓪˍ ꓟ ꓪꓴ-ꓢ ꓐꓱ ꓶ ꓟꓬꓽ ꓠꓬꓲ ꓓꓵꓽ ꓙꓽ ꓐ ꓡ ꓟ ꓢꓯꓼ ꓕꓵꓼ ꓐ ꓡ ꓟ ꓬꓲ ꓙꓲꓹ ꓖꓶ ꓐ ꓡ ꓟ ꓙꓳˍ ꓡꓳ꓿ ꓢꓲ ꓒꓽ ꓫꓵꓽ ꓪꓴ ꓔꓯ ꓠꓲꓹ ꓥꓪ ꓡꓳ ꓐꓰ ꓕꓱ ꓡꓱ ꓐꓯ ꓔ ꓐꓷ꓿ 33 ꓝꓲꓸ ꓗꓪ ꓝꓴꓲ ꓔ ꓟ ꓞꓳ ꓑꓸ ꓤ ꓠꓽ ꓬꓲ ꓤ ꓟꓶ ꓔꓯ ꓮ ꓡꓲ ꓐꓰ ꓠꓲꓹ ꓒꓴ ꓡꓰ ꓝꓲ ꓠꓹ ꓟ ꓟꓲ ꓠꓯ ꓫꓵꓽ ꓪꓴ ꓔꓯ ꓠꓲꓹ ꓥꓳ ꓢꓲ ꓬꓲ ꓠꓲꓹ ꓟ ꓠꓬ ꓐꓱ ꓡꓯꓽ ꓘꓳˍ ꓟ ꓥ ꓡꓳ꓿ ꓕꓱ ꓕꓲ ꓘꓴꓸ ꓗꓪ ꓡꓰ ꓐꓯˍ ꓥ ꓐꓯ ꓠꓬ ꓝꓴꓲ ꓔ ꓟ ꓦꓲ ꓢꓲ ꓟ ꓧꓪ ꓔ ꓟ ꓤ ꓑꓸ ꓤ ꓠꓽ ꓠꓲ ꓬꓲ ꓦꓲ ꓢꓲ ꓟ ꓔꓯ ꓠꓲꓹ ꓒꓴ ꓡꓰ ꓝꓲ ꓠꓹ ꓟ ꓬꓲ ꓦꓲ ꓢꓲ ꓟ ꓗꓹ ꓛꓲ ꓡꓰ ꓝꓲ ꓠꓹ ꓟ ꓬꓲ ꓦꓲ ꓢꓲ ꓟ ꓠꓲꓹ ꓟ ꓢ ꓡꓰ ꓠꓹ ꓟ ꓐꓱ ꓶ ꓮꓽ ꓟꓬꓹ ꓓꓵꓽ ꓙꓽ ꓠꓬꓲ ꓔ꓿ ꓖꓳ ꓟ ꓡꓰ ꓟꓽ ꓞꓲ ꓤ ꓠꓱ ꓤ ꓐꓴ ꓔꓯ ꓕꓲ ꓦꓲ ꓡ ꓞꓳ ꓔꓯ ꓮ ꓡꓲ ꓧꓪ ꓚ ꓠꓹ ꓟ ꓮ ꓡꓲ ꓢꓲ ꓖꓶ ꓤ ꓠꓹ ꓟ ꓕꓲ ꓦꓲ ꓡ ꓞꓳ ꓐꓱ ꓶ ꓮꓽ ꓟꓬꓹ ꓓꓵꓽ ꓙꓽ ꓠꓬꓲ ꓔ ꓟ ꓪꓴꓸ ꓠꓬꓲ ꓠꓲ ꓪꓴ-ꓢ ꓐꓱ ꓶ ꓳꓸ ꓟꓬ ꓗꓪ ꓛꓲ ꓓꓵꓽ ꓙꓽ ꓓꓴ ꓬꓲ ꓙꓲꓹ ꓟꓽ ꓙꓳ ꓐꓰ ꓕꓱ ꓡꓱ ꓐꓯˍ ꓐꓷ꓿ 34 ꓝꓲꓸ ꓗꓪ ꓠꓽ ꓠꓲ ꓮ ꓡꓲ ꓐꓯˍ ꓥ ꓐꓯ ꓠꓬ ꓖꓳ ꓡꓱ ꓢꓲ ꓟꓽ ꓚꓱ ꓔ ꓟ ꓤ ꓟꓶ ꓤ ꓮ ꓐꓲ ꓢꓳ ꓡꓯꓸ ꓤ ꓠꓬ ꓖꓳ ꓓꓱꓽ ꓗꓪ ꓥ ꓟꓲ ꓞꓳ ꓦ ꓗꓪ ꓥ ꓟꓲ ꓬꓲ ꓢꓲꓽ ꓫꓬ ꓡꓰ ꓠꓹ ꓟ ꓢꓲ ꓒꓽ ꓫꓵꓽ ꓪꓴ ꓔꓯ ꓠꓲꓹ ꓥꓪ ꓡꓳ꓿ ꓝꓴꓲ ꓔ ꓟ ꓤ ꓟꓶ ꓤ ꓠꓽ ꓬꓲ ꓤ ꓖꓴ ꓔꓯ ꓮ ꓡꓲ ꓐꓰ ꓠꓲꓹ ꓒꓴ ꓡꓰ ꓝꓲ ꓠꓹ ꓟ ꓟꓲ ꓠꓯ ꓫꓵꓽ ꓪꓴ ꓔꓯ ꓠꓲꓹ ꓥꓪ ꓡꓳ꓿ ꓖꓳ ꓟ ꓡꓰ ꓐꓰ ꓕꓲ ꓡꓰ ꓟꓽ ꓝꓴꓲ ꓔ ꓟ ꓤ ꓟꓶ ꓤ ꓤ ꓟꓶ ꓡꓯꓸ ꓠꓬ ꓬꓲ ꓗꓳꓼ ꓓꓵꓽ ꓢꓲꓽ ꓫꓬ ꓡꓰ ꓠꓹ ꓟ ꓐꓰ ꓦ ꓢꓲꓽ ꓫꓬ ꓡꓰ ꓠꓹ ꓟ ꓐꓰ ꓮꓽ ꓘꓶꓸ ꓓꓵꓽ ꓙ ꓡꓳ꓿ ꓖꓳ ꓟ ꓡꓰ ꓟꓽ ꓞꓲ ꓪꓴ-ꓢ ꓐꓰ ꓮꓽ ꓟꓬꓹ ꓓꓵꓽ ꓙ ꓡꓳ꓿ ꓪꓴ-ꓢ ꓫꓵꓽ ꓪꓴ ꓔꓯ ꓠꓲꓹ ꓥꓪ ꓡꓳ ꓐꓰ ꓕꓱ ꓡꓱ ꓐꓯˍ ꓡꓳ꓿ ꓪꓴ-ꓢ ꓐꓰ ꓟꓬꓽ ꓠꓬꓲ ꓓꓵꓽ ꓙ ꓓꓴ ꓬꓲ ꓙꓲ ꓙꓳ꓿ ꓪꓴ-ꓢ ꓔꓯ ꓮ ꓡꓲ ꓠꓲꓹ ꓒꓴ ꓡꓰ ꓝꓲ ꓠꓹ ꓟ ꓪꓴ-ꓢ ꓔꓯ ꓮ ꓡꓲ ꓢꓲ ꓬꓲ ꓙꓲ ꓖꓶ ꓠꓹ ꓟ ꓟꓬꓽ ꓠꓬꓲ ꓓꓵꓽ ꓙ ꓐ ꓡ ꓡꓳ꓿ ꓖꓳ ꓡꓱ ꓥ ꓟꓲ ꓚꓱ ꓔ ꓢꓴ ꓦꓲ ꓢꓲ ꓒꓽ ꓧꓪ ꓔ ꓢꓴ ꓠꓬ ꓬꓲ ꓦꓲ ꓢꓲ ꓒꓽ ꓠꓲꓹ ꓒꓴ ꓡꓰ ꓝꓲ ꓠꓹ ꓟ ꓠꓲꓹ ꓘꓪ ꓫꓵ ꓡꓰ ꓠꓹ ꓟ ꓗꓹ ꓛꓲ ꓡꓰ ꓠꓹ ꓟ ꓬꓲ ꓦꓲ ꓢꓲ ꓒꓽ ꓐꓱ ꓶ ꓟꓬꓽ ꓠꓬꓲ ꓓꓵꓽ ꓙ ꓠꓬꓲ ꓔ ꓡꓳ꓿ ꓬꓲ ꓙꓲ ꓖꓶ ꓠꓬꓲ ꓔ ꓡꓳ꓿ ꓖꓳ ꓟ ꓡꓰ ꓟꓽ ꓞꓲ ꓕꓲ ꓦꓲ ꓡ ꓞꓳ ꓐꓱ ꓶ ꓓꓵꓽ ꓙ ꓠꓬꓲ ꓔ꓾ ꓤ ꓠꓱ ꓮꓸ ꓐꓲ ꓐꓴ ꓐꓱ ꓶ ꓮꓸ ꓟꓲꓽ ꓐꓴ ꓐꓱ ꓶ ꓓꓵꓽ ꓙ ꓠꓬꓲ ꓔ꓿ ꓖꓳ ꓟ ꓪꓴꓸ ꓠꓬꓲ ꓠꓲ ꓪꓴ-ꓢ ꓐꓱ ꓶ ꓓꓵꓽ ꓙ ꓠꓹ ꓟ ꓬꓲ ꓙꓲ ꓮꓽ ꓟꓬꓹ ꓟꓽ ꓙꓳ꓿ ꓡꓳ꓿ ꓬꓲ ꓬꓰˍ ꓟ ꓟꓬꓱꓽ ꓠꓬ ꓦꓲ ꓘꓴꓽ ꓐꓲ ꓶ ꓟꓬꓽ ꓠꓬꓲ ꓗꓷ ꓡꓰ ꓓꓴ ꓥꓳ꓿ ꓪꓴ-ꓢ ꓐꓲ ꓶ ꓠꓽ ꓠꓲ ꓡꓯꓼ ꓕꓱˍ ꓟ ꓙꓲ ꓗꓪ ꓓꓵꓽ ꓢꓲ ꓬꓰ ꓠꓹ ꓟ ꓬꓲ ꓙꓲ ꓙꓳ ꓡ ꓓꓴ ꓥꓳ ꓐꓰ ꓕꓱ ꓕꓲ ꓘꓴꓸ ꓗꓪ ꓕꓱ ꓡꓱ ꓐꓯˍ ꓐꓷ꓿ ꓖꓳ ꓟ ꓪꓴꓸ ꓠꓬꓲ ꓠꓲ ꓕꓱ ꓕꓲ ꓘꓴꓸ ꓗꓪ ꓢꓲ ꓒꓽ ꓬꓰ-ꓢꓴ ꓡꓰ ꓐꓯˍ ꓟ ꓐꓰ ꓝꓲ ꓓꓴ ꓒꓳ-ꓡꓳ ꓡꓰ ꓐꓯˍ ꓟ ꓠꓬ ꓮꓽ ꓡ ꓕꓲ ꓫꓬꓼ ꓓꓰꓽ ꓥ ꓐꓷ꓿ ꓕꓱ ꓟ ꓠꓬ ꓐ ꓡ ꓢꓴ ꓓꓰꓽ ꓢꓲ ꓬꓰ ꓠꓹ ꓟ ꓐꓲ ꓶ ꓐꓯˍ ꓟ ꓥ ꓡꓳ꓿ ꓖꓳ ꓟ ꓑꓶꓸ ꓓꓴ ꓠꓲ ꓢꓲ ꓒꓽ ꓬꓰ-ꓢꓴ ꓡꓰ ꓐꓯˍ ꓟ ꓐꓹ ꓐ ꓟꓹ ꓟ ꓔꓯ ꓠꓲꓹ ꓜꓳ꓾ ꓦꓲ ꓢꓲ ꓟ ꓤ ꓠꓱ ꓐꓴ ꓔꓯ ꓠꓲꓹ ꓜꓳ꓾ ꓮꓸ ꓬꓲꓼ ꓠꓬꓲ ꓤ ꓐꓴ ꓔꓯ ꓠꓲꓹ ꓜꓳ꓾ ꓮꓸ ꓝꓲ ꓠꓬꓲ ꓟ ꓐꓴ ꓔꓯ ꓠꓲꓹ ꓜꓳ꓾ ꓚꓲ ꓛꓬ ꓔꓯ ꓥ ꓟꓲ ꓠꓲꓹ ꓜꓳ ꓐꓯˍ ꓟ ꓠꓬ ꓕꓱ ꓡꓱ ꓫꓵꓽ ꓖꓶ ꓐ ꓡ ꓢꓴ ꓔꓯ ꓐꓯ ꓠꓲꓹ ꓫꓵˍ ꓟ ꓥ ꓡꓳ꓿ ꓢꓲ ꓒꓽ ꓬꓰ-ꓢꓴ ꓥ ꓟꓲ ꓕꓱ ꓡꓱ ꓬꓰ ꓐ ꓡ ꓢꓴ ꓠꓬ ꓬꓰ ꓝꓲ ꓐꓰ ꓕꓱ ꓡꓱ ꓐꓯˍ ꓟ ꓥ ꓡꓳ꓿ ꓕꓱ ꓡꓱ ꓬꓰ ꓐ ꓡ ꓢꓴ ꓠꓬ ꓮꓽ ꓘꓶꓸ ꓙꓲˍ ꓟ ꓥ ꓡꓳ ꓐꓰ ꓢꓲ ꓒꓽ ꓬꓰ-ꓢꓴ ꓡꓰ ꓕꓱ ꓡꓱ ꓐꓯˍ ꓡꓳ꓿ ꓖꓳ ꓟ ꓡꓰ ꓟꓽ ꓞꓲ ꓢꓲ ꓒꓽ ꓬꓰ-ꓢꓴ ꓠꓬ ꓡꓴꓽ ꓘꓹ ꓕꓳ ꓶ 14 ꓕꓱ 27 ꓝꓲꓸ ꓗꓪ ꓚꓲ ꓛꓬ ꓡꓯꓼ ꓐꓳ ꓔꓶꓸ ꓓꓴ ꓔꓯ ꓑꓱꓸ ꓠꓬꓲ ꓔ ꓥ ꓐꓰ ꓕꓱ ꓡꓱ ꓐꓯˍ ꓡꓳ꓿ ꓚꓲ ꓛꓬ ꓡꓯꓼ ꓐꓳ ꓔꓶꓸ ꓓꓴ ꓐꓯˍ ꓟ ꓠꓬ ꓮꓸ ꓫꓵ ꓥ꓾ ꓕꓲ ꓠꓬꓲ ꓡꓰ ꓕꓲ ꓠꓬꓲ ꓣꓳꓽ ꓬꓰ ꓠꓬꓲ ꓔ ꓟ ꓟꓬꓱꓽ ꓔꓯ ꓐꓯ ꓠꓲꓹ ꓫꓵˍ ꓟ ꓥ ꓡꓳ꓿ ꓕꓲ ꓠꓬꓲ ꓡꓰ ꓕꓲ ꓠꓬꓲ ꓣꓳꓽ ꓬꓰ ꓠꓬꓲ ꓔ ꓟ ꓟꓬꓱꓽ ꓔꓯ ꓥ ꓟꓲ ꓢꓯꓼ ꓕꓵꓼ ꓢꓷ꓿ ꓖꓳ ꓟ ꓡꓰ ꓟꓽ ꓞꓲ ꓥꓪ ꓔꓯ ꓟꓽ ꓛꓳ ꓠꓬ ꓥꓪ ꓚꓳꓽ ꓒꓯꓹ ꓬꓰ ꓟꓽ ꓐ ꓡ꓿ ꓚꓲ ꓛꓬ ꓟꓬꓱꓽ ꓔꓯ ꓥ ꓟꓲ ꓬꓰ ꓪꓴ-ꓢ ꓐꓲ ꓶ ꓥ ꓟꓲ ꓡꓯꓼ ꓙꓱ ꓢꓷ꓿ ꓬꓲ ꓗꓲꓸ ꓠꓬꓲꓸ ꓞꓲ ꓗꓪ ꓛꓳ ꓠꓬꓲ ꓔ ꓢꓯꓼ ꓡꓳ꓿ ꓖꓳ ꓟ ꓡꓰ ꓟꓽ ꓞꓲ ꓡꓳ ꓗꓷ ꓠꓬꓲ ꓔ ꓟ ꓠꓲꓹ ꓟ ꓥꓳ ꓔ ꓟ ꓟꓽ ꓙꓳ ꓙꓳ ꓪꓴ-ꓢ ꓠꓯꓸꓼ ꓗꓪ ꓛꓳ ꓠꓬꓲ ꓔ ꓡꓳ꓿ ꓬꓲ ꓠꓯꓸꓼ ꓗꓪ ꓙꓰ ꓠꓬꓲ ꓔ ꓡꓳ ꓐꓰ ꓕꓱ ꓡꓱ ꓟꓸ ꓖꓶ ꓡ ꓟ ꓥ ꓡꓳ꓿ ꓕꓱ ꓡꓱ ꓛꓳ ꓐ ꓡ ꓠꓹ ꓟ ꓐꓲ ꓶ ꓢꓯꓼ ꓕꓵꓼ ꓔꓬ ꓓꓴ ꓬꓲ ꓡꓯ꓿